ꓕꓲ ꓙꓰ ꓫꓸ ꓢꓴ ꓟꓽ ꓢꓪ ꓐꓰ ꓫꓸ ꓕꓱˍ ꓟ ꓙꓲꓽ ꓗꓪ ꓠꓬ ꓡꓳꓹ ꓬꓲ ꓟ ꓕꓲ ꓫꓵꓽ ꓠꓽ ꓗꓪ ꓐꓯ ꓡꓳꓹ ꓬꓲ ꓟ ꓢꓳ-ꓡꓳ-ꓓ-ꓣꓲ-ꓔꓲ ꓐꓯˍ ꓟ ꓠꓲꓹ ꓧꓳꓹ ꓢꓲꓽ ꓧꓳꓹ ꓕꓲ ꓠꓲꓹ ꓕꓲ ꓪꓺꓼ ꓪꓽ ꓡꓯꓽ ꓘꓳˍ ꓟ ꓐꓯˍ ꓟ ꓠꓯꓸꓼ ꓗꓪ ꓐꓰ Principle of Subsidiarity ꓐꓯˍ ꓟ ꓓꓳꓽ ꓙˍ ꓟ ꓛꓳ ꓚꓱꓹ ꓙꓵꓽ ꓗ ꓐꓯˍ ꓟ ꓕꓱ ꓟ ꓔꓯ ꓝꓸ ꓢꓷꓸ ꓐꓯ ꓟꓸ ꓖꓶ ꓓꓴ ꓥꓳ꓿ ꓕꓱ ꓟ ꓛꓳ ꓚꓱꓹ ꓠꓯꓸꓼ ꓗꓪ ꓠꓬ ꓬꓲ ꓜꓴꓻ ꓬꓲ ꓟꓯꓼ ꓗꓪ ꓐ ꓢꓴ ꓮꓽ ꓙꓵ ꓠꓬ ꓙꓲˍ ꓟ ꓟꓬꓱꓽ ꓬꓰ ꓠꓹ ꓟ ꓔꓶ ꓐꓬꓱꓽ ꓙꓳˍ ꓡꓳ꓿ ꓪ ꓓꓸ ꓟ ꓬꓲ ꓐꓵꓽ ꓦ ꓥ ꓠꓬ ꓕꓲ ꓣꓳ ꓡꓰ ꓕꓲ ꓣꓳ ꓕꓲ ꓜꓴꓻ ꓡꓰ ꓕꓲ ꓜꓴꓻ ꓟꓽ ꓥ ꓥꓳ ꓐꓯ ꓕꓲ ꓣꓳ ꓐꓰ ꓕꓲ ꓣꓳ ꓕꓲ ꓜꓴꓻ ꓐꓰ ꓕꓲ ꓣꓳ ꓕꓲ ꓣꓳ ꓐꓰ ꓬꓲ ꓜꓴꓻ ꓬꓲ ꓟꓯꓼ ꓮꓽ ꓙꓵ ꓠꓬ ꓠꓱꓸ ꓡꓰˍ ꓟ ꓟꓽ ꓙꓳ꓿ ꓮꓽ ꓙꓵ ꓕꓲ ꓡꓰˍ ꓐꓯ ꓟꓶˍ ꓟ ꓫꓱꓹ ꓡꓱꓼ ꓧꓪ ꓟ ꓔꓯ ꓐꓯ ꓟꓶˍ ꓟ ꓔꓯ ꓐꓯ ꓠꓲꓹ ꓫꓵˍ ꓟ ꓥ ꓪ꓿ ꓖꓳ ꓟ ꓬꓲꓻ ꓙ ꓔ ꓙˍ ꓟ ꓥꓪꓸ ꓖꓶˍ ꓟ ꓛꓵꓽ ꓖꓶˍ ꓟ ꓕꓱ ꓟ ꓠꓬ ꓞꓳ ꓤ ꓕꓲ ꓣꓳ ꓐꓰ ꓶˍ ꓓꓰꓽ ꓟꓽ ꓥ꓿ ꓮꓽ ꓙꓵ ꓢꓴ ꓪ ꓠꓹ ꓟ ꓐꓰ ꓪ ꓠꓹ ꓟ ꓛꓳ ꓚꓱꓹ ꓙꓵꓽ ꓗ ꓥ ꓡꓳ꓿ ꓕꓱ ꓟ ꓛꓳ ꓚꓱꓹ ꓙꓵꓽ ꓗ ꓠꓯꓸꓼ ꓗꓪ ꓣꓳˍ ꓟ ꓬꓲ ꓜꓴꓻ ꓬꓲ ꓟꓯꓼ ꓐꓴ ꓠꓬ ꓪꓴꓽˍ ꓟ ꓬꓲ ꓜꓴꓻ ꓬꓲ ꓟꓯꓼ ꓙꓬꓽ ꓘꓪ ꓟ ꓬꓲ ꓜꓴꓻ ꓬꓲ ꓟꓯꓼ ꓜ ꓜꓽ ꓐꓴ ꓟꓽ ꓥ꓿ ꓢꓯꓼ ꓙꓳˍ ꓟ ꓬꓲ ꓜꓴꓻ ꓬꓲ ꓟꓯꓼ ꓐꓴ ꓗꓪ ꓐꓰ ꓢꓯꓼ ꓟꓽ ꓙꓳˍ ꓟ ꓬꓲ ꓜꓴꓻ ꓬꓲ ꓟꓯꓼ ꓔꓯ ꓬꓲꓻ ꓙ ꓔ ꓙˍ ꓟ ꓕꓲ ꓠꓲꓹ ꓕꓲ ꓪꓺꓼ ꓪꓽ ꓡꓯꓽ ꓘꓳˍ ꓟ ꓬꓲꓻ ꓙ ꓔ ꓙ ꓡꓯꓽ ꓘꓳˍ ꓟ ꓡꓳꓸ ꓙ ꓒꓳꓽ ꓙ ꓔ ꓙ ꓡꓯꓽ ꓘꓳˍ ꓟ ꓛꓳ ꓚꓱꓹ ꓙꓵꓽ ꓗ ꓥ ꓡꓳ꓿ ꓖꓳ ꓟ ꓑꓶꓸ ꓓꓴ ꓠꓲ ꓕꓱ ꓟ ꓛꓳ ꓚꓱꓹ ꓙꓵꓽ ꓗ ꓠꓯꓸꓼ ꓗꓪ ꓮꓽ ꓟ ꓬꓲ ꓜꓴꓻ ꓬꓲ ꓟꓯꓼ ꓥ ꓟꓲ ꓚꓲꓸ ꓛꓬ ꓪ ꓓꓸ ꓟ ꓪ ꓙꓵꓽ ꓪ ꓞꓳ ꓡꓰˍ ꓟ ꓠꓱꓸ ꓡꓰˍ ꓟ ꓒꓲꓼ ꓡꓰˍ ꓟ ꓟꓽ ꓙꓳ꓿ ꓬꓲ ꓜꓴꓻ ꓬꓲ ꓟꓯꓼ ꓗꓪ ꓐ ꓢꓴ ꓮꓽ ꓙꓵ ꓠꓬ ꓞꓳ ꓤ ꓕꓲ ꓣꓳ ꓡꓰ ꓕꓲ ꓣꓳ ꓒꓴ ꓒꓴ ꓡꓱꓼ ꓡꓯ ꓠꓬꓲꓸ ꓓꓸ ꓟ ꓟꓽ ꓙꓳˍ ꓟ ꓔꓯ ꓒꓵꓽ ꓗ ꓬꓰˍ ꓡꓳ꓿ ꓕꓱ ꓡꓱ ꓫꓵꓽ ꓠꓬꓲꓸ ꓓꓸ ꓟ ꓙꓳ ꓠ ꓬꓰˍ ꓟ ꓔꓯ ꓮ ꓕꓯꓽ ꓥ ꓟꓲ ꓗꓽ ꓕ ꓡꓳ꓿ ꓞꓳ ꓤ ꓮꓽ ꓟꓬꓹ ꓐꓱ ꓶ ꓓꓰꓽ ꓢꓲ ꓪꓴꓸ ꓓꓵ ꓛꓽ ꓢꓲ ꓠꓬꓲ ꓕꓲ ꓠꓲꓹ ꓕꓲ ꓪꓺꓼ ꓪꓽ ꓡꓯꓽ ꓘꓳˍ ꓟ ꓟꓬꓱꓽ ꓬꓰˍ ꓟ ꓥ ꓡꓳ꓿ ꓖꓳ ꓟ ꓑꓶꓸ ꓓꓴ ꓠꓲ Principle of Subsidiarity ꓐꓯˍ ꓟ ꓓꓳꓽ ꓙˍ ꓟ ꓛꓳ ꓚꓱꓹ ꓙꓵꓽ ꓗ ꓠꓬ ꓞꓳ ꓤ ꓕꓲ ꓣꓳ ꓡꓰ ꓕꓲ ꓣꓳ ꓔꓯ ꓟꓬꓽ ꓠꓬꓲ ꓟꓲ ꓓꓳꓽ ꓚꓳ ꓝꓲˍ ꓟ ꓐꓰ ꓟꓲ ꓓꓳꓽ ꓔꓯ ꓛꓲꓽ ꓖꓶˍ ꓟ ꓞꓳ ꓤ ꓟꓬꓱ ꓓꓳꓽ ꓔꓯ ꓡꓳꓸ ꓙ ꓑꓳꓽ ꓙ ꓔ ꓙˍ ꓟ ꓛꓳ ꓚꓱꓹ ꓙꓵꓽ ꓗ ꓥ ꓡꓳ꓿ ꓞꓳ ꓤ ꓔꓯ ꓠꓬꓲꓸ ꓞꓹ ꓟ ꓛꓳ ꓚꓱꓹ ꓐꓯˍ ꓟ ꓢꓳ-ꓫꓬ-ꓡꓲ ꓛꓳ ꓚꓱꓹ꓾ ꓗꓳ-ꓟꓬꓴ-ꓠꓲ ꓛꓳ ꓚꓱꓹ꓾ ꓚꓲꓸ ꓛꓬ ꓕꓲ ꓢꓲ ꓪ ꓠꓹ ꓟ ꓬꓰˍ ꓟ ꓶꓻ ꓡꓯꓼ ꓟꓴˍ ꓟ ꓛꓳ ꓚꓱꓹ꓾ ꓒꓯꓸ-ꓢꓲ ꓛꓳ ꓚꓱꓹ ꓕꓱ ꓟ ꓮꓽ ꓙꓵ ꓔꓯ ꓮ ꓕꓯꓽ ꓥ ꓟꓲ ꓔꓳꓹ ꓔ ꓟ ꓒꓳꓹ ꓔꓴˍ ꓟ ꓚꓱꓹ ꓥ ꓢꓲ ꓙꓲˍ ꓟ ꓛꓳ ꓚꓱꓹ ꓙꓵꓽ ꓗ ꓥ ꓡꓳ꓿ ꓐꓯ ꓡꓳ ꓬꓰˍ ꓟ ꓡꓰ ꓐꓰ ꓕꓲ ꓡꓰ ꓟꓽ ꓙꓲˍ ꓟ ꓗꓴꓷꓼ ꓙꓲꓽ ꓚꓱꓹ ꓥ ꓟ ꓞꓳ ꓤ ꓔꓯ ꓠꓬꓲꓸ ꓓ ꓟ ꓗꓪ ꓐꓰ ꓟꓬꓽ ꓠꓬꓲ ꓫꓸ ꓙꓵ ꓟꓶꓽ ꓟꓶ ꓙꓲ ꓓꓴ ꓠꓯꓸꓼ ꓗꓪ ꓛꓲ ꓡꓰ ꓢꓲ ꓫꓸ ꓔ ꓢꓴ ꓐꓱ ꓡꓳꓸ ꓙ ꓑꓳꓽ ꓙ ꓔ ꓙ ꓔ ꓥ ꓐꓯˍ ꓟ ꓛꓳ ꓚꓱꓹ ꓙꓲꓽ ꓗ ꓓꓽ ꓪꓴꓸ ꓣꓱꓽ ꓡ ꓟ ꓥ ꓐꓷ꓿ ꓕꓱ ꓡꓱ ꓞꓳ ꓤ ꓔꓯ ꓠꓬꓲꓸ ꓔ ꓟ ꓙꓲꓽ ꓗ ꓛꓳ ꓚꓱꓹ ꓠꓯꓸ ꓘꓪ ꓗꓪ ꓠꓬ ꓞꓳ ꓤ ꓐꓱ ꓡꓳꓸ ꓙ ꓑꓳꓽ ꓙ ꓟ ꓟꓽ ꓙꓳ꓿ ꓞꓳ ꓤ ꓟꓬꓱ ꓓꓳꓽ ꓔꓯ ꓮ ꓕꓯꓽ ꓥ ꓟꓲ ꓐꓬ ꓡꓰ ꓝꓲˍ ꓟ ꓚꓱꓹ ꓥ ꓡꓳ꓿ ꓞꓳ ꓤ ꓮꓽ ꓙꓵ ꓔꓯ ꓬꓲ ꓪꓽ ꓠꓲꓹ ꓫꓵˍ ꓟ ꓡꓰ ꓐꓰ ꓣꓱꓽ ꓢꓲ ꓬꓲ ꓪꓽ ꓠꓲꓹ ꓫꓵˍ ꓟ ꓒꓬꓱꓼ ꓡ ꓠꓹ ꓟ ꓐꓱ ꓞꓳ ꓤ ꓔꓯ ꓢꓰꓼ ꓡꓯꓽ ꓘꓳ ꓓꓶꓽ ꓡꓯꓽ ꓘꓳ ꓝꓲˍ ꓟ ꓞꓳ ꓤ ꓔꓯ ꓢꓰꓼˍ ꓟ ꓓꓶꓽˍ ꓟ ꓕꓱ ꓡꓱ ꓫꓵꓽ ꓟꓽ ꓙꓲˍ ꓟ ꓟꓬꓱꓽ ꓬꓰˍ ꓟ ꓒꓬꓱꓼ ꓡ ꓟ ꓥ ꓡꓳ꓿ ꓕꓱ ꓟ ꓠꓯꓸꓼ ꓗꓪ ꓞꓳ ꓤ ꓕꓲ ꓣꓳ ꓐꓱ ꓒꓴ ꓒꓴ ꓡꓯꓽ ꓡꓯ ꓠꓬꓲꓸ ꓞꓹ ꓟ ꓟꓽ ꓙꓳ ꓢꓯꓸ ꓔꓬ ꓟꓶ ꓠꓹ ꓟ ꓚꓱꓹ ꓟꓽ ꓙꓳ꓿ ꓠꓬꓲꓸ ꓞꓹ ꓟ ꓟꓽ ꓙꓳˍ ꓟ ꓢꓯꓸ ꓔꓬ ꓟꓶ ꓚꓱꓹ ꓟꓽ ꓙꓳ꓿ ꓟꓸ ꓟꓲ ꓔꓯ ꓕꓱ ꓕꓲ ꓘꓳꓼ ꓗꓪ ꓠꓽ ꓢꓲ ꓓꓴ ꓥꓳ꓿